ꓔꓲ ꓐꓽ ꓪ ꓔꓲ ꓡꓲ ꓣꓳ ꓞꓲ ꓡꓲ ꓠꓬ ꓢꓲ ꓒꓽ ꓬꓰ-ꓢꓴ ꓬꓲ ꓫꓵꓽ ꓬꓲ ꓧꓪ ꓑꓮꓲ ꓠꓽ ꓦꓲ ꓠꓬꓲ ꓕꓯ ꓢꓯꓸ ꓐꓲ ꓔ ꓪ ꓘꓴ ꓦꓲ ꓔ ꓗꓪ ꓜꓲꓼ ꓡ ꓟ ꓘꓴ ꓜꓲ ꓞꓳ ꓢꓲ ꓤ ꓐꓴ ꓔꓯ ꓪꓴ-ꓢ ꓪꓴꓸ ꓓꓳ ꓫꓵ ꓓꓴ ꓗꓪ ꓐꓰ ꓟꓸ ꓟꓲ ꓚ ꓖꓶ ꓔ ꓡꓳ꓿ ꓠꓬꓲ ꓠꓬꓲ ꓪꓰ ꓠꓹ ꓟ ꓪꓴ-ꓢ ꓪꓴꓸ ꓓꓳ ꓫꓵ ꓓꓴ ꓗꓪ ꓢꓲ ꓒꓽ ꓬꓰ-ꓢꓴ ꓬꓲ ꓐꓯ ꓘꓶꓽ ꓔꓯ ꓠ ꓠꓹ ꓠꓹ ꓟ ꓡ ꓞꓳ ꓮꓽ ꓟꓬꓹ ꓠꓬ ꓜꓲꓼ ꓡ ꓟ ꓥ ꓡꓳ꓿ ꓢꓲ ꓒꓽ ꓬꓰ-ꓢꓴ ꓠꓬ ꓪꓴ-ꓢ ꓪꓴꓸ ꓓꓳ ꓫꓵ ꓓꓴ ꓔꓯ ꓡꓰ ꓚ ꓟ ꓟ ꓥ꓿ ꓡ ꓞꓳ ꓮꓽ ꓟꓬꓹ ꓗꓪ ꓐꓰ ꓠꓻ ꓫꓵꓽ ꓠꓻ ꓢꓴ ꓮꓽ ꓟꓬꓹ ꓔꓯ ꓥ ꓟꓲ ꓠꓻ ꓫꓬꓻ ꓖꓶˍ ꓟ ꓥ ꓡꓳ꓿ ꓟꓸ ꓟꓲ ꓚ ꓟ ꓡꓰ ꓟ ꓥ꓿ ꓕꓱ ꓟ ꓔꓯ ꓚꓵ ꓚꓵ ꓬꓰ ꓢꓴ ꓥ ꓡꓳ꓿ ꓚꓬꓴ ꓙ ꓢꓴ ꓐꓯˍ ꓟ ꓡꓰ ꓐꓰ ꓞꓳ ꓤ ꓐꓴ ꓔꓯ ꓠꓻ ꓫꓬꓻ ꓖꓶ ꓔ ꓟ ꓥ ꓡꓳ꓿ ꓖꓳ ꓟ ꓑꓶꓸ ꓓꓴ ꓪꓴ-ꓢ ꓬꓲ ꓠꓴ ꓠꓲꓹ ꓔꓯ ꓡ ꓞꓳ ꓐꓴ ꓚꓵ ꓚꓵ ꓘꓳ ꓣꓴ ꓟꓶˍ ꓡꓳ꓿ ꓪꓴ-ꓢ ꓡꓰ ꓙꓲˍ ꓟ ꓔꓶ ꓗꓪ ꓣꓳ ꓠꓬ ꓟꓽ ꓙꓲˍ ꓟ ꓗꓪ ꓐꓰ ꓶꓼ ꓡꓰˍ ꓟ ꓥ ꓡꓳ꓿ ꓣꓳ ꓦꓰꓼ ꓟꓶˍ ꓟ ꓙꓵ ꓔꓬ ꓟ ꓢ ꓟ ꓙꓵ ꓣꓳ ꓬꓲ ꓟꓶꓽ ꓕꓲ ꓠꓬꓲ ꓗꓪ ꓣꓳ ꓣꓱꓽ ꓬꓲꓼ ꓔꓬ ꓟ ꓙꓵ ꓗꓪ ꓢꓲ ꓒꓽ ꓬꓰ-ꓢꓴ ꓠꓬ ꓣꓳ ꓠꓲꓹ ꓗꓪ ꓔꓬ ꓟ ꓥ ꓡꓳ꓿ ꓣꓱꓽ ꓬꓰˍ ꓟ ꓙꓵ ꓘꓴ ꓗꓪ ꓪꓴ-ꓢ ꓔꓬ ꓠꓬꓲ ꓣꓳ ꓜꓶꓻ ꓔꓯ ꓟꓬꓽ ꓠꓬꓲ ꓐꓲ ꓜꓲꓼ ꓡꓰ ꓝꓲˍ ꓡꓳ꓿ ꓢꓲ ꓒꓽ ꓬꓰ-ꓢꓴ ꓠꓬ ꓥꓪꓸ ꓐꓰ ꓑ ꓑ ꓔꓯ ꓶꓼ ꓥꓳꓽ ꓙꓰˍ ꓟ ꓗꓪ ꓐꓰ ꓖꓶ ꓜꓽˍ ꓟ ꓗꓪ ꓐꓰ ꓟꓬꓽ ꓡ ꓝꓲˍ ꓡꓳ꓿ ꓡ ꓞꓳ ꓮꓽ ꓟꓬꓹ ꓐꓳ ꓡꓰ ꓗꓪ ꓛꓲ ꓖꓶ ꓜꓽ ꓓꓳ ꓗꓸ ꓠꓯ ꓬꓲ ꓧꓶꓽ ꓬꓲ ꓐꓯ ꓞꓲ ꓠꓬꓲꓽ ꓠꓳꓸ ꓘꓴꓽ ꓗꓪ ꓛꓲ ꓖꓳ ꓫꓬ ꓟꓶˍ ꓟ ꓥ ꓡꓳ꓿ ꓢꓲ ꓒꓽ ꓬꓰ-ꓢꓴ ꓠꓬ ꓕꓱ ꓡꓱ ꓡ ꓞꓳ ꓮꓽ ꓟꓬꓹ ꓔꓯ ꓕꓱ ꓡꓱ ꓖꓶ ꓜꓽ ꓐ ꓡ ꓟ ꓥ ꓡꓳ꓿ ꓪꓴ-ꓢ ꓡꓰ ꓬꓰˍ ꓟ ꓟꓬꓱꓽ ꓔꓯ ꓬꓲ ꓬꓰ ꓗꓷ ꓟ ꓥ ꓡꓳ꓿ ꓣꓳ ꓔꓯ ꓥ ꓟꓲ ꓬꓲ ꓡꓰ ꓐꓰ ꓬꓰ ꓠꓹ ꓟ ꓟꓽ ꓖꓶ ꓔ ꓡꓳ꓿ ꓮ ꓟꓶ ꓟ ꓜꓶꓻ ꓦꓬꓼ ꓠꓬꓲ ꓗꓪ ꓠꓲꓹ ꓦꓬꓼ ꓟ ꓑꓶꓸ ꓓꓴ ꓫꓸ ꓢꓴ ꓟꓶ ꓢꓴ ꓔꓳꓹ ꓜꓳꓽ ꓔꓬ ꓢꓴ ꓐꓴ ꓔꓯ ꓓꓳꓽ ꓙꓽ ꓠꓹ ꓟ ꓮꓽ ꓘꓶꓸ ꓣꓴ ꓚꓬ ꓡꓳ꓿ ꓚꓲ ꓛꓬ ꓠꓲ ꓗꓪ ꓠꓱꓸ ꓐꓯꓼ ꓢꓴ ꓔꓯ ꓬꓲꓻ ꓙ ꓖꓶ ꓠꓹ ꓟ ꓟꓽ ꓙꓳ꓿ ꓕꓲ ꓐꓱ ꓠꓬ ꓣꓱꓽ ꓖꓴ ꓟꓽ ꓓ ꓠ ꓗꓪ ꓛꓲ ꓙꓳ ꓢ ꓔꓬ ꓢ ꓢꓲ ꓠꓬꓲ ꓟꓬꓽ ꓠꓬꓲ ꓠꓬ ꓫꓸ ꓔꓬ ꓟ ꓥꓳ꓿ ꓠꓱꓸ ꓐꓯꓼ ꓢꓴ ꓫꓸ ꓔꓬ ꓟ ꓔꓯ ꓣꓳ ꓟꓽ ꓓꓳꓽ ꓙꓽ ꓟ ꓑꓶꓸ ꓓꓴ ꓫꓸ ꓙꓵ ꓟꓶ ꓙꓽ ꓟ ꓟꓽ ꓔꓱꓹˍ ꓟ ꓟꓬꓽ ꓡ ꓔꓬ ꓡꓳ꓿ ꓖꓳ ꓟ ꓡꓰ ꓐꓰ ꓮ ꓟꓶ ꓕꓱ ꓕꓲ ꓘꓳꓼ ꓢꓲꓽ ꓫꓬ ꓟ ꓙꓳ ꓐꓲ ꓘꓳꓼ ꓗꓪ ꓢꓲ ꓒꓽ ꓬꓰ-ꓢꓴ ꓡꓰ ꓣꓳ ꓬꓲꓻ ꓔꓬ ꓟ ꓟꓬꓱꓽ ꓣꓳ ꓬꓲꓻ ꓙ ꓔꓳꓹ ꓙ ꓟ ꓟꓬꓱꓽ ꓕꓱ ꓟ ꓔꓯ ꓟꓳꓻ ꓖꓶ ꓔ ꓡꓳ꓿ ꓣꓳ ꓠꓬ ꓣꓳ ꓠꓯꓸꓼ ꓗꓪ ꓙꓳˍ ꓟ ꓜꓽ ꓓꓴ ꓔꓯ ꓠꓱꓸ ꓐꓯꓼ ꓢꓴ ꓔꓯ ꓖꓶ ꓜꓽ ꓠꓹ ꓟ ꓟꓬꓽ ꓠꓬꓲ ꓐꓶꓹ ꓠꓬꓲ ꓟꓬꓽ ꓡ ꓠꓹ ꓟ ꓐꓱ ꓶ ꓘꓴ ꓔ ꓟꓶˍ ꓟ ꓥ ꓡꓳ꓿ ꓖꓳ ꓟ ꓑꓶꓸ ꓓꓴ ꓪꓴ-ꓢ ꓗꓴꓷꓼ ꓠꓶꓽ ꓡ ꓠꓹ ꓟ ꓚꓱꓹ ꓔꓯ ꓣꓳ ꓐꓯ ꓒꓬꓱ ꓢꓲ ꓠꓬꓲ ꓢꓲ ꓒꓽ ꓬꓰ-ꓢꓴ ꓠꓬ ꓢꓯꓼ ꓟꓬ ꓑ ꓑ ꓥ ꓟ ꓕꓱ ꓟ ꓠꓬ ꓟꓲ ꓠꓲꓹ ꓡ ꓞꓳ ꓮꓽ ꓙꓵ ꓔꓯ ꓫꓵꓻˍ ꓟ ꓗꓪ ꓐꓰ ꓚꓱꓹ ꓙ ꓖꓶˍ ꓟ ꓥ ꓡꓳ꓿ ꓕꓱ ꓬꓰ ꓠꓯꓹ ꓟ ꓚꓲ ꓘꓶꓽ ꓓꓽ ꓟ ꓠꓬ ꓢꓲ ꓫꓬ ꓖꓴ ꓕꓲ ꓑ ꓑ ꓔꓯ ꓶꓼ ꓥꓳꓽ ꓙꓱꓽˍ ꓟ ꓟꓲ ꓢ ꓪꓽ ꓘꓴ ꓙꓲ ꓘꓴ ꓗꓪ ꓬꓰˍ ꓟ ꓥꓳ꓿ ꓢꓲ ꓫꓬ ꓖꓴ ꓕꓲ ꓑ ꓑ ꓔꓯ ꓘꓰꓻˍ ꓟ ꓠꓬ ꓪꓴ-ꓢ ꓚꓱꓹ ꓙˍ ꓟ ꓡꓲ ꓫꓴ ꓔꓯ ꓟꓽ ꓖꓶˍ ꓟ ꓥꓳ꓿ ꓠꓲꓹ ꓠꓴ ꓟ ꓬꓲꓼ ꓤ ꓠꓬꓲ ꓤ ꓐꓴ ꓢꓲ ꓒꓽ ꓬꓰ-ꓢꓴ ꓡꓰ ꓣꓳ ꓦꓰꓼ ꓟꓷꓼ ꓔꓬ ꓟ ꓔꓯ ꓐꓳ ꓡꓰ ꓝꓲˍ ꓟ ꓪꓴ-ꓢ ꓡꓰ ꓖꓶ ꓝꓲˍ ꓟ ꓥ ꓡꓳ꓿ ꓢꓲ ꓒꓽ ꓬꓰ-ꓢꓴ ꓬꓲ ꓫꓵꓽ ꓬꓲ ꓧꓪ ꓠꓬ ꓕꓲ ꓞꓲꓼ ꓕꓲ ꓑ ꓢꓯꓼ ꓟꓬ ꓑ ꓑ ꓥ ꓡꓳ꓿ ꓘꓳ ꓣꓴ ꓓꓴ ꓬꓲ ꓡꓯ ꓠꓴ ꓪꓽ ꓮꓽ ꓙꓵ ꓐꓱ ꓥ ꓡꓳ꓿ ꓢꓯꓼ ꓟꓬ ꓑ ꓑ ꓥ ꓟ ꓢꓲ ꓒꓽ ꓬꓰ-ꓢꓴ ꓔꓯ ꓘꓳ ꓣꓴˍ ꓟ ꓗꓪ ꓐꓰ ꓣꓳ ꓠꓬ ꓬꓲ ꓐꓱ ꓶ ꓢꓯꓸ ꓔꓬ ꓠꓹ ꓔ ꓡꓳ꓿ ꓬꓲ ꓡꓰ ꓑꓳ ꓔꓶ ꓓꓴ ꓗꓪ ꓫꓵꓻ ꓙ ꓖꓶ ꓗꓸ ꓠꓯ ꓝꓮꓲ ꓢꓯꓸ ꓬꓲꓼ ꓡ ꓟ ꓠꓬ ꓬꓲ ꓚꓲ ꓛꓬ ꓣꓳ ꓠꓯꓸꓼ ꓗꓪ ꓡꓰ ꓙꓱ ꓗꓷ ꓟ ꓥꓳ꓿ ꓣꓳ ꓥ ꓟꓲ ꓪꓴ-ꓢ ꓔꓯ ꓘꓳ ꓣꓴ ꓠꓹ ꓟ ꓚꓰꓼ ꓟꓶ ꓡꓰ ꓢꓴ ꓥ ꓟ ꓔꓯ ꓓꓴꓽ ꓙꓽ ꓓꓴ ꓬꓲ ꓡꓯ꓿ ꓙꓲ-ꓢꓴ ꓐꓰ ꓕꓲ ꓠꓲꓹ ꓕꓲ ꓪꓽ ꓗꓷ ꓡꓰ ꓢꓲ ꓪꓴ-ꓢ ꓡꓰ ꓣꓳ ꓔꓯ ꓶꓻ ꓔ ꓟ ꓑ ꓑ ꓗꓪ ꓐꓰ ꓣꓳ ꓔꓯ ꓢꓯꓼ ꓪꓽ ꓖꓶˍ ꓡꓳ꓿ ꓢꓲ ꓒꓽ ꓬꓰ-ꓢꓴ ꓔꓯ ꓣꓳ ꓮꓽ ꓙꓵ ꓠꓲꓹ ꓟ ꓘꓴ ꓠꓯꓸꓼ ꓗꓪ ꓔꓬ ꓝꓲ ꓓꓴ ꓬꓲ ꓡꓯ꓿ ꓟꓲ ꓠꓯ ꓡ ꓞꓳ ꓮꓽ ꓙꓵ ꓬꓲ ꓚꓱꓹ ꓙ ꓟ ꓟꓬꓱꓽ ꓗꓪ ꓐ ꓐ ꓡ ꓠꓹ ꓟ ꓐꓱ ꓶ ꓢꓲ ꓒꓽ ꓬꓰ-ꓢꓴ ꓡꓰ ꓖꓶ ꓤ ꓟ ꓗꓪ ꓘꓳ ꓣꓴ ꓐ ꓡ ꓠꓹ ꓟ ꓘꓴ ꓔ ꓟ ꓥꓳ꓿ ꓑꓮꓲ ꓠꓯꓸꓼ ꓗꓪ ꓘꓳ ꓟꓶ ꓡꓲ ꓢꓴ ꓠꓬ ꓶꓼ ꓙꓳ ꓫꓱ ꓙꓳˍ ꓡꓳ꓿ ꓮꓽ ꓫꓵ ꓐꓴ ꓓꓴ ꓐꓰ ꓠꓬ ꓢꓲ ꓒꓽ ꓬꓰ-ꓢꓴ ꓗꓪ ꓐꓰ ꓪꓴ-ꓢ ꓡꓰ ꓟꓸ ꓖꓶ ꓡ ꓟ ꓠꓴ ꓠꓲꓹ ꓬꓰ-ꓢꓴ ꓡꓰ ꓓꓴ ꓥ ꓡꓳ ꓐꓰ ꓔꓲ ꓒ ꓪ ꓔꓲ ꓡꓰ ꓢꓯꓼ ꓖꓶ ꓔ ꓟ ꓥ ꓡꓳ꓿